ꓠꓬ ꓢ ꓘꓳ ꓛꓲ ꓡꓳˍ ꓟ ꓤ ꓠꓱ ꓤ ꓐꓴ ꓔꓯ ꓦꓲ ꓘꓴ ꓗꓪ ꓔꓬ ꓕꓯ ꓕꓳ ꓶ ꓵ ꓗꓴꓸ ꓠꓹ ꓟ ꓟꓸ ꓖꓶ ꓓꓴ ꓬꓲ ꓡꓰ ꓐꓯ ꓟ ꓕꓱ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓦꓲ ꓘꓴ ꓗꓪ ꓔꓬ ꓕꓯ ꓤ ꓠꓱ ꓤ ꓐꓴ ꓔꓯ ꓕꓳ ꓶ ꓮ ꓡꓲ ꓵ ꓡ ꓠꓹ ꓟ ꓮ ꓡꓲ ꓟꓸ ꓖꓶ ꓠꓹ ꓔ꓿ ꓤ ꓠꓱ ꓤ ꓐꓴ ꓕꓳ ꓶ ꓵ ꓡ ꓠꓹ ꓠꓬ ꓮ ꓟ ꓥ ꓟꓲ ꓟꓸ ꓖꓶ ꓙ ꓡꓳ꓿ ꓢꓯꓸ ꓟꓲ ꓢꓻ ꓡꓳ꓿ ꓓꓽ ꓪꓴꓸ ꓕꓳ ꓶ ꓵ ꓕꓯ ꓢꓯꓼ ꓦ ꓢꓲ ꓵ ꓠꓹ ꓟ ꓟꓸ ꓖꓶ ꓠꓹ ꓗꓹ ꓡꓳ꓿ ꓬꓲ ꓪꓽ ꓢꓶꓸ ꓢ ꓠꓹ ꓗꓹ ꓟ ꓕꓳ ꓶ ꓔꓯ ꓟꓸ ꓖꓶ ꓓꓴ ꓬꓲ꓿ ꓬꓲ ꓪꓽ ꓢꓳ ꓠꓲꓹ ꓟꓽ ꓫꓵ ꓥ ꓟꓲ ꓢꓯꓼ ꓕꓴ ꓢꓲ ꓟꓸ ꓖꓶ꓿ ꓖꓳ ꓡꓱ ꓟꓸ ꓖꓶ ꓠꓬ ꓤ ꓠꓱ ꓤ ꓐꓴ ꓥ ꓟꓲ ꓢꓯꓼ ꓕꓴ ꓡ ꓥꓳ꓿ ꓤ ꓠꓱ ꓤ ꓐꓴ ꓟꓬꓽ ꓠꓬꓲ ꓢꓶꓸ ꓢ ꓟ ꓠꓬ ꓢꓯꓸ ꓐꓬꓱꓽ ꓔꓯ ꓔꓰ ꓢꓲ ꓟꓸ ꓖꓶ ꓟ ꓠꓬ ꓟꓬꓽ ꓠꓬꓲ ꓢꓶꓸ ꓢ ꓡꓳ꓿ ꓕꓱ ꓡꓱ ꓟꓸ ꓖꓶ ꓟ ꓠꓬ ꓤ ꓠꓱ ꓤ ꓐꓴ ꓔꓯ ꓓꓽ ꓪꓴꓸ ꓕꓳ ꓶ ꓵ ꓗꓴꓸ ꓠꓹ ꓟꓸ ꓖꓶ ꓟ ꓬꓲ ꓙꓱ ꓥ ꓡꓳ꓿ ꓖꓳ ꓡꓱ ꓟꓸ ꓖꓶ ꓓꓴ ꓡꓰ ꓠꓬ ꓮꓽ ꓐ ꓮ ꓟ ꓣꓱꓽ ꓢꓴ ꓐꓴ ꓤ ꓠꓱ ꓤ ꓐꓴ ꓟꓬꓽ ꓠꓬꓲ ꓢꓶꓸ ꓡ ꓠꓹ ꓟ ꓐꓱ ꓶ ꓬꓲ ꓪꓽ ꓪꓴꓸ ꓠꓶꓸ ꓗꓪ ꓮ ꓟꓬ ꓛꓲ ꓙꓳˍ ꓟ ꓔꓯ ꓠ ꓠꓬꓲ ꓖꓶ ꓕꓱ ꓡꓱ ꓬꓲꓼ ꓖꓶ ꓠꓹ ꓗꓹ ꓡꓳ꓿ ꓕꓱ ꓡꓱ ꓟꓽ ꓠꓽ ꓠ ꓬꓲꓻ ꓖꓶ ꓐꓯ ꓠꓬ ꓤ ꓠꓱ ꓤ ꓐꓴ ꓪꓴꓸ ꓠꓶꓸ ꓙꓵꓻ ꓢꓴ ꓕꓲ ꓣꓳ ꓒꓬꓱꓼ ꓡ ꓥꓳ꓿ ꓮꓽ ꓐ ꓮ ꓟ ꓣꓱꓽ ꓢꓴ ꓐꓴ ꓣꓳ ꓤ ꓣꓳ ꓠꓱ ꓔꓯ ꓕꓱ ꓡꓱ ꓟꓽ ꓠꓽ ꓠ ꓟꓸ ꓖꓶ ꓐꓯ ꓠꓬ ꓬꓲ ꓪꓽ ꓕꓳ ꓶ ꓢꓳꓸ ꓟ ꓕꓲ ꓙꓵꓹ ꓗꓪ ꓥ ꓟꓲ ꓢ ꓢ ꓢꓳ ꓪ ꓡ ꓥꓳ꓿ ꓕꓲ ꓐꓱ ꓤ ꓠꓱ ꓠꓬ ꓕꓳ ꓶ ꓢꓳ ꓙꓵꓹ ꓛꓲ ꓡ ꓕꓲ ꓙꓳ ꓦꓲ ꓗꓪ ꓙꓰ ꓠꓲꓹ ꓟꓽ ꓫꓵˍ ꓟ ꓙꓵˍ ꓟ ꓕꓱ ꓡꓱ ꓔꓳꓹ ꓜꓳꓽˍ ꓡꓳ꓿ ꓕꓱ ꓟ ꓠꓬ ꓮ ꓡꓲ ꓔ ꓢꓲ ꓥ ꓐꓯ ꓠꓬ ꓬꓲ ꓪꓽ ꓞꓲ ꓣꓳˍ ꓟ ꓢ ꓘꓳꓼ ꓛꓲ ꓡꓳˍ ꓕꓯ ꓦꓲ ꓘꓴꓽ ꓗꓪ ꓕꓳ ꓶ ꓟꓽ ꓟꓸ ꓖꓶ ꓟ ꓪꓴꓸ ꓠꓬꓲ ꓕꓱ ꓡꓱ ꓗꓷ ꓡ ꓟ ꓥ ꓡꓳ꓿ ꓕꓱ ꓡꓱ ꓟꓽ ꓗꓷ ꓡ ꓠꓹ ꓟ ꓐꓱ ꓶ ꓮꓽ ꓐ ꓮ ꓟ ꓣꓱꓽ ꓢꓴ ꓐꓴ ꓠꓬ ꓬꓲ ꓙꓵꓹ ꓣꓴ ꓢꓲ ꓤ ꓠꓱ ꓤ ꓐꓴ ꓔꓯ ꓕꓳ ꓶ ꓵ ꓗꓴꓸ ꓠꓹ ꓟꓸ ꓖꓶ ꓠꓹ ꓗꓹ ꓡꓳ꓿ ꓕꓱ ꓡꓱ ꓟꓸ ꓖꓶ ꓪ ꓡꓰ ꓢꓴ ꓤ ꓠꓱ ꓤ ꓐꓴ ꓠꓬ ꓙꓳ ꓦꓲ ꓗꓪ ꓥ ꓟꓲ ꓠꓲꓹ ꓟ ꓫꓸ ꓓꓴ ꓟꓽ ꓙꓳ ꓗꓸ ꓛꓲ ꓛꓲ ꓐꓰ ꓕꓳ ꓶ ꓔꓯ ꓢꓳ ꓡꓳ ꓬꓲ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓲ ꓧꓪ ꓧꓪ꓿